ꓙꓵꓽ ꓢꓴ ꓕꓯꓽ ꓢꓲ ꓗꓪ ꓪꓴ-ꓢ ꓣꓱꓽ ꓛꓰ ꓓꓽ ꓟ ꓐꓰ ꓢꓲ ꓡꓲ ꓟ ꓘꓳ ꓣꓴ ꓟꓶ ꓡꓰ ꓝꓲ꓿ ꓕꓲ ꓕꓲ ꓑꓹ ꓗꓪ ꓵ ꓗꓷ ꓟ ꓡꓰ ꓐꓰ ꓥꓳꓽ ꓙꓱ ꓕꓳ ꓶ 1 ꓕꓱ 7 ꓝꓲꓸ ꓗꓪ ꓐꓰ 31 ꓝꓲꓸ ꓥ ꓠꓬ 33 ꓝꓲꓸ ꓗꓪ ꓛꓲ ꓟ ꓟꓸ ꓟꓲ ꓗꓪ ꓐꓰ ꓙꓻ ꓡꓯꓽ ꓘꓳ ꓙꓰˍ ꓥꓳ꓿ ꓕꓱ ꓗꓪ ꓥꓳꓽ ꓙꓱ ꓕꓳ ꓶ ꓗꓪ ꓠꓬ ꓞꓳ ꓡꓯꓸ ꓐꓴ ꓔꓯ ꓘꓶꓸ ꓖꓶˍ ꓟ ꓟꓸ ꓟꓲ ꓐꓳ ꓔ ꓡꓳ꓿ ꓞꓳ ꓡꓯꓸ ꓐꓴ ꓔꓯ ꓠ ꓐ ꓕꓲ ꓕꓲ ꓘꓶꓽ ꓘꓶꓸ ꓖꓶ ꓡ ꓟ ꓠꓬ ꓥꓳꓽ ꓙꓱ 1 ꓕꓱ 7 ꓝꓲꓸ ꓗꓪ ꓬꓰ-ꓧꓳ-ꓧꓪ ꓔꓯ ꓙꓳ ꓒꓵꓽ ꓢꓷꓸ ꓠꓲꓹ ꓪꓴꓸ ꓔꓴˍ ꓟ ꓥ ꓡꓳ꓿ ꓮꓸ ꓫꓵ ꓥ ꓟꓲ ꓪꓴ-ꓢ ꓔꓯ ꓙꓳ ꓒꓵꓽ ꓢꓲ ꓠꓲ ꓪꓴ-ꓢ ꓠꓲꓹ ꓒꓴ ꓡꓰ ꓝꓲˍ ꓟ ꓠꓯꓸꓼ ꓗꓪ ꓔꓬ ꓕꓯ ꓠꓽ ꓠꓲ ꓠꓴ ꓦꓲ ꓚꓰ ꓮꓸ ꓛꓲ ꓕꓯꓽ ꓢꓲ ꓗꓪ ꓔꓶ ꓔ ꓟ ꓦꓲ ꓡꓰ ꓐꓰ ꓪꓴ-ꓢ ꓠꓯꓸꓼ ꓗꓪ ꓕꓶꓻ ꓡꓰˍ ꓥꓳ꓿ ꓬꓰ-ꓧꓳ-ꓧꓪ ꓠꓵˍ ꓟ ꓡꓰ ꓐꓰ ꓳꓸ ꓟ ꓗꓪ ꓐꓰ ꓪꓴꓸ ꓔꓴˍ ꓕꓯ ꓢꓷꓸ ꓠꓲꓹ ꓗꓪ ꓪꓴꓽ ꓡ ꓥꓳ꓿ ꓐꓳ ꓶ ꓗꓪ ꓪꓴꓽ ꓡ ꓥꓳ꓿ ꓙꓽ ꓜꓲꓼ ꓠꓲꓹ ꓗꓪ ꓪꓴꓽ ꓡ ꓥꓳ ꓐꓰ ꓢꓷꓸ ꓪ ꓓꓻˍ ꓡꓳ꓿ ꓟꓸ ꓟꓲ ꓚ ꓒ 12 ꓕꓱ 13 ꓝꓲꓸ ꓗꓪ ꓡꓳꓸ ꓠꓬꓹ ꓕꓯ ꓪꓴ-ꓢ ꓔꓯ ꓙꓳ ꓒꓵꓽ ꓬꓲ ꓕꓵꓼ ꓪ ꓔꓯ ꓒꓵꓽ ꓛꓳ ꓕꓱ ꓟ ꓠꓽ ꓠꓲ ꓡ ꓞꓳ ꓠꓯꓸꓼ ꓗꓪ ꓮꓽ ꓘꓶꓸ ꓣꓳ ꓚꓬꓸ ꓟ ꓦꓲ ꓚꓰ ꓓꓽ ꓟ ꓥ ꓪ꓿ ꓮ ꓡꓲ ꓥ ꓟꓲ ꓪꓴ-ꓢ ꓔꓯ ꓟꓽ ꓙꓳ ꓒꓵꓽ ꓕꓽ ꓠꓬ ꓮꓸ ꓫꓵ ꓗꓪ ꓥ ꓟꓲ ꓪꓴꓽ ꓡ ꓟꓴ ꓡ ꓠꓹ ꓟ ꓠꓬ ꓬꓲꓼ ꓫꓸ ꓡꓳ꓿ ꓪꓴ-ꓢ ꓔꓯ ꓓꓽ ꓪꓴꓸ ꓚꓬꓹ ꓐꓰ ꓞꓳ ꓡꓯꓸ ꓐꓴ ꓔꓯ ꓕꓱ ꓡꓱ ꓘꓶꓸ ꓖꓶ ꓡ ꓐꓷ꓿ ꓠꓬꓲ ꓘꓶꓻ ꓕꓲ ꓘꓶꓻ ꓗꓪ ꓐꓹ ꓐ ꓟꓹ ꓟ ꓔꓯ ꓐꓯ ꓘꓶꓽ ꓔꓯ ꓠ ꓠꓹ ꓐꓰ ꓥꓳꓽ ꓙꓱ 1 ꓕꓱ 8 ꓝꓲꓸ 9 ꓝꓲꓸ ꓗꓪ ꓐꓳ ꓔ ꓡꓳ꓿ ꓥꓪ ꓜꓽꓳ꓾ ꓠꓴ ꓐꓹ ꓐ ꓟꓹ ꓟ ꓑꓱ ꓘꓶꓽ ꓔꓯ ꓠ ꓠꓹ꓾ ꓠꓴ ꓟꓹ ꓟ ꓕꓼ ꓘꓶꓽ ꓔꓯ ꓕꓽ ꓡꓳ ꓗꓷ꓿ ꓮꓹ ꓐ ꓮꓹ ꓟ ꓡꓰ ꓞꓲꓼ ꓣꓳˍ ꓟ ꓞꓳ ꓡꓯꓸ ꓐꓴ ꓔꓯ ꓧꓳꓽ ꓡ ꓕꓯ ꓮꓽ ꓐꓽ ꓮꓹ ꓟ ꓠꓲ ꓮ ꓡꓲ ꓧꓳꓽˍ ꓠꓬ ꓖꓴ ꓡꓲ ꓖꓼ꓾ ꓮ ꓡꓲ ꓐꓯ ꓠꓬ ꓖꓴ ꓡꓲ ꓖꓼ꓿ ꓮ ꓡꓲꓳ ꓐꓯ ꓠꓬ ꓮꓽ ꓐꓽ ꓮꓹ ꓟ ꓐꓴ ꓠꓬ ꓞꓲꓼ ꓪꓴꓽ ꓢꓴ ꓥ ꓢꓲ ꓟꓲ ꓠꓯ ꓗꓪ ꓔꓳꓹ ꓜꓳꓽ ꓚꓰꓼˍ ꓟ ꓫꓵꓽ ꓪꓴ ꓡꓽ ꓪꓴ ꓬꓲ ꓫꓵꓹ ꓙꓵꓽ ꓔꓳꓹ ꓜꓳꓽ ꓢꓴ ꓥ ꓡꓳ꓿ ꓖꓳ ꓡꓱ ꓠꓬꓲ ꓠꓴ ꓔꓯ ꓖꓳ ꓡꓱ ꓮꓽ ꓐꓽ ꓐꓴ ꓫꓸ ꓡꓰ ꓟꓽ ꓫꓸ ꓬꓰ ꓠꓹ ꓟ ꓮꓽ ꓐꓽ ꓐꓴ ꓔꓳꓹ ꓜꓳꓽˍ ꓟ ꓗꓪ ꓐꓰ ꓠꓴ ꓔꓯ ꓪ ꓜꓲ ꓙꓲ ꓡ ꓠꓹ ꓟ ꓠꓴ ꓔꓯ ꓟꓸ ꓑꓱꓺ ꓖꓶ ꓢꓴ ꓥ ꓐꓰ ꓥꓳꓽ ꓙꓱ 1 ꓕꓱ 8 ꓝꓲꓸ 9 ꓝꓲꓸ ꓗꓪ ꓐꓳ ꓔ ꓢꓲ ꓮꓽ ꓐꓽ ꓟꓸ ꓘꓶꓽ ꓮ ꓟ ꓟꓸ ꓘꓶꓽ ꓔꓯ ꓠꓬ ꓪꓴꓸ ꓓꓵ ꓗꓪ ꓪꓴꓸ ꓕꓶꓻ ꓡꓰ ꓕꓶꓻ ꓔ ꓗꓶꓸ ꓝꓲꓸ ꓗꓪ ꓡꓯꓼ ꓪꓳꓼ ꓡꓰ ꓐꓰ ꓓꓱꓼ ꓔ ꓙꓳ꓿ ꓕꓳ ꓟ ꓠꓬ ꓬꓲ-ꓩꓴ-ꓢꓳ 6 ꓕꓱ 1 ꓝꓲꓸ 3 ꓝꓲꓸ ꓗꓪ ꓜꓶꓻ ꓙꓳ ꓠꓹ ꓟ ꓶꓼ ꓤ ꓫꓱꓹ ꓤ ꓟꓶ ꓠꓹ ꓟ ꓮꓽ ꓐꓽ ꓮ ꓟ ꓐꓯ ꓘꓶꓽ ꓔꓯ ꓠ ꓠꓹ ꓣꓳ ꓞꓳ ꓡꓯꓸ ꓪꓽ ꓡꓯꓸ ꓐꓴ ꓣꓳ ꓔꓯ ꓮꓸ ꓚꓵꓹ ꓖꓶ ꓛꓲꓼ ꓢꓴ ꓐꓯ ꓘꓶꓽ ꓔꓯ ꓠ ꓠꓹ ꓟ ꓠꓬ ꓠꓴ ꓜꓶꓻ ꓥꓪ ꓜꓶꓻ ꓠꓯꓸꓼ ꓗꓪ ꓪꓴꓽ ꓡ ꓟꓴ ꓡ ꓚꓱꓹ ꓶꓼ ꓙꓳ ꓫꓱꓸ ꓙꓳ ꓚꓱꓹ ꓥ ꓪ ꓐꓰ ꓠꓬꓲꓽ ꓘꓶꓽ ꓕꓯ ꓗꓪ ꓥꓳ꓿ ꓞꓳ ꓡꓯꓸ ꓐꓴ ꓔꓯ ꓘꓶꓸ ꓖꓶˍ ꓟ ꓢ ꓟꓽ ꓕꓲ ꓟ ꓠꓬ ꓞꓳ ꓥꓶ ꓚꓴꓽ ꓬꓲꓹ ꓔꓯ ꓕꓼ ꓪ ꓙꓳ꓿ ꓥꓳꓽ ꓙꓱ 1 ꓕꓱ 10 ꓝꓲꓸ 12 ꓝꓲꓸ ꓗꓪ ꓥꓪ ꓜꓽꓳ꓾ ꓝꓴꓲ ꓬꓰ-ꓢꓴ ꓐꓴ ꓡꓰ ꓠꓴ ꓔꓯ ꓗꓶꓸ ꓡ ꓠꓬ ꓬꓲ ꓪꓽ ꓔꓯ ꓕꓼ ꓪ ꓐꓯˍ꓿ ꓟꓽ ꓙꓲˍ ꓟ ꓪꓴ-ꓢ ꓔꓯ ꓟꓽ ꓙꓳ ꓒꓵꓽ ꓢꓴ ꓠꓲ ꓕꓱ ꓡꓱ ꓬꓰ ꓡꓯ꓾ ꓖꓳ ꓡꓱ ꓬꓰ ꓡꓯ꓾ ꓦꓴ ꓤ ꓬꓰ ꓡꓯ꓾ ꓘꓴꓽ ꓬꓰ ꓡꓯ꓾ ꓗꓶꓸ ꓬꓰ ꓡꓯ꓾ ꓮꓸ ꓫꓵ ꓮꓸ ꓫꓵ ꓬꓰ ꓡꓯ ꓐꓯ ꓠꓴ ꓟ ꓚꓴꓽ ꓬꓲꓹ ꓖꓶ ꓡ ꓕꓯ ꓠꓴ ꓗꓪ ꓕꓽ ꓠ ꓠꓹ ꓙꓳ꓿ ꓞꓳ ꓡꓯꓸ ꓪꓽ ꓡꓯꓸ ꓐꓴ ꓔꓯ ꓢꓯꓼ ꓖꓶˍ ꓟ ꓠꓬ ꓕꓱ ꓡꓱ ꓥ ꓡꓳ꓿ ꓟꓴꓽ ꓖꓪ ꓕꓳ ꓶ 1 ꓕꓱ ꓗꓪ ꓡꓳꓸ ꓠꓬ ꓕꓯ 1 ꓕꓱ 4 ꓝꓲꓸ ꓗꓪ ꓞꓳ ꓥꓶ ꓐꓴ ꓠꓽ ꓞꓼ ꓐꓰ ꓫꓵꓸ ꓠꓲꓹ ꓛꓵꓽˍ ꓡꓰ ꓐꓰ ꓟꓳꓼ ꓠꓲꓹ ꓛꓵꓽˍ ꓡꓰ ꓐꓰ ꓙꓴꓻ ꓡꓰˍ ꓥꓳ꓿ ꓕꓲ ꓑꓹ ꓤ ꓗꓪ ꓟꓬꓼ ꓬꓰ ꓓꓴ ꓥ ꓪ꓿ ꓖꓳ ꓡꓱ ꓠꓬꓲ ꓞꓳ ꓥꓶ ꓚꓱꓹ ꓗꓪ ꓕꓽ ꓚ ꓐꓯˍ ꓟ ꓬꓲ ꓟꓸ ꓟꓲꓽ ꓠꓬ ꓕꓲ ꓗꓪ ꓥꓳ꓿ ꓖ-ꓡ-ꓕꓲ-ꓬ ꓕꓳ ꓶ 5 ꓕꓱ 23 ꓝꓲꓸ ꓗꓪ ꓐꓯ ꓕꓯ ꓬꓲ ꓟꓶꓽ ꓗꓪ ꓬꓲ ꓚꓱꓹ ꓟꓽ ꓚ ꓢꓴ ꓕꓱ ꓡꓱ ꓫꓵꓽ ꓬꓲ ꓚꓱꓹ ꓟꓽ ꓚ ꓟ ꓮꓽ ꓡ 21 ꓝꓲꓸ ꓢ ꓛꓬ ꓬꓲ ꓚꓱꓹ ꓟꓽ ꓚ ꓟ ꓥ ꓡꓳ꓿ ꓬꓲ ꓚꓱꓹ ꓟꓽ ꓚ ꓐꓯ ꓟ ꓠꓬ ꓞꓳ ꓡꓽ ꓞꓳ ꓗ ꓡ꓾ ꓞꓳ ꓡꓽ ꓞꓳ ꓗ ꓡ ꓕꓽ ꓬꓰ꓾ ꓬꓲ ꓚꓱꓹ ꓙꓳ ꓙꓳ ꓬꓰ꓾ ꓙꓵꓽ ꓗ ꓙꓳ ꓙꓳ ꓬꓰ꓿ 2 ꓕꓲ-ꓢ-ꓡꓳ-ꓠꓲ-ꓬ ꓕꓳ ꓶ 2 ꓕꓱ 9 ꓝꓲꓸ ꓗꓪ ꓙꓵꓽ ꓗ ꓟꓽ ꓙꓳ ꓢꓴ ꓠꓬ ꓢ-ꓓꓯ ꓥ ꓡꓳ꓿ ꓢ-ꓓꓯ ꓠꓬ ꓮꓸ ꓫꓵ ꓡꓰ ꓬꓰ ꓓ ꓬꓰ ꓟꓽ ꓓ ꓫꓵꓽ ꓕꓲ ꓫꓵꓽ ꓡꓰ ꓟꓽ ꓙꓳ꓿ ꓢ-ꓓꓯ ꓕꓱ ꓟ ꓠꓽ ꓠꓲ ꓢ-ꓓꓯ ꓠꓲ ꓕꓲ ꓟ ꓬꓰ ꓕꓽ ꓥ ꓠꓲꓹ ꓢꓲꓽ ꓥ ꓐꓱ ꓫꓵꓽ ꓮꓸ ꓫꓵ ꓕꓲ ꓫꓵꓽ ꓟꓽ ꓙꓳ꓿ ꓢ-ꓓꓯ ꓠꓬ ꓙꓵꓽ ꓗ ꓟꓽ ꓙꓳ ꓟ ꓑꓶꓸ ꓓꓴ ꓮꓽ ꓙꓵ ꓬꓰ ꓓ꓿ ꓠꓬꓲꓸ ꓟꓲ ꓞꓳ ꓡꓯꓸ ꓪꓽ ꓡꓯꓸ ꓐꓴ ꓥ ꓟꓲ ꓗꓴꓷꓼ ꓙꓵꓽ ꓗ ꓙꓳˍ ꓟ ꓡꓰ ꓐꓰ꓾ ꓪꓴ-ꓢ ꓙꓵꓽ ꓗ ꓙꓳˍ ꓟ ꓡꓰ ꓐꓰ꓾ ꓫꓵꓽ ꓙꓵꓽ ꓗ ꓙꓳˍ ꓟ ꓡꓰ ꓐꓰ꓾ ꓙꓵꓽ ꓗ ꓔꓯ ꓬꓲ ꓜꓶꓸ ꓐꓰ ꓠ ꓡꓳꓹ ꓒꓵꓽ ꓛꓳ ꓢꓲ ꓠꓲ ꓬꓲ ꓚꓱꓹ ꓙꓳ ꓙꓳ ꓚ ꓐꓯˍ ꓟ ꓬꓲ ꓟꓸ ꓟꓲꓽ ꓥꓳ꓿ ꓕꓱ ꓟ ꓠꓬ ꓞꓳ ꓡꓯꓸ ꓐꓴ ꓜꓶꓻ ꓠꓯꓸꓼ ꓗꓪ ꓪꓴꓽ ꓡ ꓚꓱꓹ ꓥ ꓪ꓿ ꓡꓲ ꓘꓶꓻ ꓕꓲ ꓘꓶ ꓠꓬꓹ ꓤ ꓒꓬꓱꓽ ꓕꓯ ꓗꓪ ꓑꓱꓸ ꓔꓶꓸ ꓓꓴ ꓟ ꓠꓬ ꓮꓽ ꓔꓳˍ ꓡꓰ ꓥꓳ꓿ ꓥꓳꓽ ꓙꓱ 1 ꓕꓱ 17 ꓝꓲꓸ ꓗꓪ ꓠꓬꓹ ꓤ ꓒꓬꓱꓽ ꓕꓯ ꓗꓪ ꓬꓲ ꓤ ꓠꓸ ꓢꓲ ꓑꓱꓸ ꓚꓵꓹ ꓔꓶꓸ ꓟ ꓠꓬ ꓮꓽ ꓔꓳˍ ꓡꓰ ꓥꓳ ꓐꓯˍ꓿ ꓠꓬꓹ ꓠꓯ ꓤ ꓟꓴ ꓗꓴꓸ ꓥ ꓐꓱ ꓫꓵꓽ ꓕꓲ ꓧꓪꓹ ꓕꓲ ꓧꓪꓹ ꓪꓽ ꓡꓽ ꓟ ꓢ ꓣꓳ ꓦꓲ ꓟ ꓗꓪ ꓬꓲ ꓘꓰꓽ ꓟ ꓕꓲ ꓘꓰꓽ ꓘꓰꓽ ꓠꓲ ꓟꓽ ꓓ ꓡ ꓕꓽ ꓠꓬꓹ ꓠꓶꓽ ꓓꓴ ꓟ ꓑꓱꓸ ꓟ ꓕꓱ ꓡꓰ ꓐꓰ ꓚꓵꓽ ꓔꓶꓸ ꓕꓽ ꓬꓲ ꓪꓴꓸ ꓕꓲ ꓦꓬꓼ ꓠꓬ ꓕꓲ ꓟ ꓠꓬꓲꓽ ꓟ ꓪꓴꓻ ꓡ ꓥ꓿ ꓗꓸ ꓠꓯꓸ ꓠꓽ ꓕꓲ ꓟ ꓡꓰ ꓪꓴꓻ ꓡ ꓟꓽ ꓓ꓿ ꓮꓽ ꓙꓵ ꓫꓵꓻ ꓖꓴ ꓪꓽ ꓐꓯ ꓠꓬ ꓕꓲ ꓟ ꓬꓲ ꓟꓽ ꓫꓵ꓿ ꓬꓲ ꓢꓶꓸ ꓔ ꓟ ꓑꓶꓸ ꓓꓴ ꓑꓱꓸ ꓚꓵꓽ ꓔꓶꓸ ꓔ ꓥ ꓟꓲ ꓬꓲ ꓤ ꓟꓴꓽ ꓗꓴ ꓕꓲ ꓗꓪ ꓫꓵꓻ ꓡ ꓐꓷ꓾ ꓕꓲ ꓗꓪ ꓕꓱ ꓡꓱ ꓗ ꓡ ꓐꓷ ꓐꓯˍ ꓟ ꓢꓶꓸ ꓕꓯ ꓠꓬꓽ ꓡꓰ ꓤ ꓟꓴꓽ ꓗꓴ ꓥ ꓐꓯˍ ꓟ ꓬꓲ ꓟꓸ ꓟꓲꓽ ꓥꓳ꓿ ꓠꓬꓹ ꓤ ꓟꓲꓽ ꓙꓬ ꓗꓪ ꓑꓱꓸ ꓚꓵꓽ ꓔꓶꓸ ꓔ ꓥ ꓟꓲ ꓮꓽ ꓔꓳˍ ꓡꓰ ꓥꓳ ꓙꓳ꓿ ꓬꓲ-ꓢ-ꓬ 1 ꓕꓱ 3 ꓝꓲꓸ ꓗꓪ ꓡꓳꓸ ꓠꓬꓲ ꓕꓯ ꓮꓸ ꓠꓬꓲꓽ ꓠꓬ ꓬꓲ ꓢꓲ ꓒꓽ ꓔꓯ ꓢꓷꓸˍ ꓡꓳ꓿ ꓕꓳ ꓡ ꓟꓳꓽˍ ꓟꓲ ꓬꓲ ꓤ ꓤ ꓖꓴ ꓡꓴ ꓕꓴ ꓔꓯ ꓢꓷꓸˍ ꓥ꓿ ꓬꓲ ꓤ ꓖꓶ ꓤ ꓡ ꓢꓴ ꓬꓲ ꓢꓲ ꓒꓽ ꓔꓯ ꓠꓽ ꓢꓷꓸ ꓥ꓿ ꓬꓲ ꓢꓲ ꓒꓽ ꓠꓲꓹ ꓘꓴˍ ꓕꓽ ꓠꓽ ꓡꓻˍ ꓥ꓿ ꓖꓳ ꓡꓱ ꓥ ꓟꓲ ꓬꓲ-ꓢꓷ-ꓡꓰ ꓡ ꓞꓳ ꓐꓴ ꓠꓽ ꓥꓪ ꓔꓯ ꓟꓽ ꓠ ꓠꓹ ꓐꓯꓳ꓿ ꓙꓱꓽ ꓤ ꓟ ꓤ ꓡꓰ ꓢꓷꓸ ꓠꓬꓹ ꓫꓵꓽ ꓠꓬꓹ ꓙꓵꓽ ꓡꓰ ꓠꓲ ꓤ ꓟꓶ ꓗꓴꓸ ꓞꓳ ꓤ ꓕꓱ ꓟ ꓤ ꓟꓶ ꓟꓽ ꓗꓴꓸ ꓐꓰ ꓬꓲ-ꓢꓷ-ꓡꓰ ꓐꓴ ꓔꓯ ꓪꓴ-ꓢ ꓡꓰ ꓕ ꓟ ꓬꓲ-ꓢ-ꓬ ꓟꓷꓽ ꓠꓷꓹ ꓝꓸ ꓢꓴ ꓗꓪ ꓐꓰ ꓕ ꓟ ꓥ ꓡꓳ꓿ ꓙꓱꓽ ꓤ ꓥ ꓟꓲ ꓕꓳ ꓡ ꓟꓳꓻ ꓥ ꓟꓲ ꓬꓲ ꓢꓲ ꓒꓽ ꓔꓯ ꓢꓷꓸ ꓬꓲ ꓤ ꓤ ꓖꓴ ꓔꓯ ꓢꓷꓸ ꓥ꓿ ꓠꓴ ꓪꓽ ꓠꓽ ꓥ ꓠꓲ ꓖꓶ ꓤ ꓔꓬ ꓖꓶ ꓠꓯ ꓥꓪ ꓔꓯ ꓠꓴ ꓪꓽ ꓟꓽ ꓢꓷꓸ ꓐꓷ ꓐꓰ ꓪꓴ-ꓢ ꓕꓱ ꓡꓱ ꓐꓯ ꓐꓷ꓿ ꓖꓳ ꓡꓱ ꓠꓬꓲ ꓣꓳ ꓠꓬ ꓪꓴꓸ ꓡꓰ ꓟꓽ ꓗꓷ ꓡꓰ ꓠꓹ ꓟ ꓧꓪꓸ ꓛꓲ ꓠꓹ ꓔ ꓥ꓿ ꓞꓳ ꓡꓯꓸ ꓐꓴ ꓔꓯ ꓘꓶꓸ ꓖꓶˍ ꓟ ꓥꓪꓽ ꓟ ꓕꓲ ꓟ ꓦꓴ ꓶ ꓡꓰ ꓦꓴ ꓶ ꓢꓲ ꓒꓽ ꓔꓯ ꓣꓴ ꓔꓯꓹ ꓙꓰˍ ꓥꓳ ꓐꓰ 1 ꓕꓱ 19 ꓝꓲꓸ ꓗꓪ ꓐꓳ ꓔ ꓡꓳ꓿ ꓜꓲꓽ ꓜꓲ ꓒꓲꓹ ꓒꓲ ꓬꓰˍ ꓟ ꓗꓪ ꓐꓰ ꓟꓶ ꓤ ꓢꓴ ꓐꓴ ꓚꓱꓹˍ ꓟꓲ ꓬꓲ ꓖꓳ ꓡꓱ ꓥꓳ꓿ ꓦꓴ ꓶ ꓡꓰ ꓦꓴ ꓶ ꓢꓲ ꓒꓽ ꓶꓻ ꓟꓬ ꓔꓯ ꓣꓴ ꓔꓯꓹ ꓙꓰˍ ꓥꓳ꓿ ꓦꓴ ꓶ ꓐꓯˍ ꓟ ꓠꓬ ꓣꓴ ꓟꓶ ꓡꓰˍ ꓟ ꓛꓽ ꓤ ꓟꓶ ꓡꓰˍ ꓟ ꓘꓴꓽ ꓟꓶ ꓡꓰˍ ꓟ ꓕꓱ ꓡꓱ ꓫꓵꓽ ꓔꓯ ꓐꓯ ꓔꓬ ꓓꓴ ꓟ ꓥ ꓪ꓿ ꓔꓯ ꓥꓳꓽ ꓗꓪ ꓐꓯ ꓕꓯ ꓬꓳ-ꓫꓴ 7 ꓕꓱ 22꓾ 26 ꓝꓲꓸ ꓗꓪ ꓙꓱ-ꓡꓲ-ꓘꓳ ꓡꓳ ꓒꓱ ꓗꓪ ꓦꓴ ꓶ ꓣꓴ ꓟꓶˍ ꓕꓯ ꓮ ꓘꓶ ꓠ ꓐꓯˍ ꓟ ꓙꓳˍ ꓥ꓿ ꓐ-ꓐꓲ-ꓡꓶ ꓐꓴ ꓞꓶꓽ ꓓꓽ ꓟ ꓕꓲ ꓘꓱ ꓫꓵꓻ ꓠꓴꓸ ꓙꓴꓽ ꓕꓲ ꓗꓸ ꓒꓴ ꓕꓲ ꓩꓴꓸ ꓕꓱ ꓡꓱ ꓣꓴ ꓢꓲ ꓠꓲ ꓬꓲ ꓟꓶ ꓔꓶꓸ ꓦꓲ ꓗꓪ ꓚꓵ ꓔ ꓥ ꓙꓳ꓿ ꓖꓳ ꓡꓱ ꓠꓬꓲ ꓬꓲ ꓪꓽ ꓦꓽ ꓬꓲꓼ ꓡꓳ ꓒꓱ ꓔꓯ ꓢꓰꓼ ꓡꓯꓽ ꓘꓳ ꓢꓲ ꓠꓲ ꓟꓽ ꓧꓪꓸ ꓡꓰ ꓕꓯ ꓢ ꓝꓴꓲ ꓢꓱꓹ ꓢꓲ ꓠꓲ ꓮ ꓡꓲ ꓟ ꓑꓶꓸ ꓓꓴ ꓥ꓾ ꓮꓸ ꓫꓵ ꓝꓴꓲ ꓑꓶꓸ ꓓꓴ ꓥ ꓐꓰ ꓚꓲꓸ ꓚ ꓡ ꓕꓯ ꓮ ꓘꓶ ꓠ ꓔꓯ ꓚꓲꓸ ꓚ ꓟꓶ ꓡ ꓪ꓿ ꓮ ꓘꓶ ꓠ ꓔꓯ ꓚꓲꓸ ꓚ ꓟꓶ ꓡ ꓕꓽ ꓠꓽ ꓮ ꓡꓲ ꓔ ꓬꓲ ꓦꓴ ꓶ ꓟ ꓠꓬ ꓬꓲ ꓟꓶ ꓔꓶꓸ ꓦꓲ ꓙꓴꓽ ꓘꓪ ꓔꓵꓸ ꓦ ꓟ ꓑꓶꓸ ꓓꓴ ꓟꓲ ꓓꓳ ꓡꓳ꓿ ꓬꓲ ꓟꓲ ꓣꓱꓽ ꓟꓽ ꓖꓪ ꓦꓴ ꓶ ꓡꓰ ꓦꓴ ꓶ ꓡꓰ ꓦꓴ ꓶ ꓢꓲ ꓒꓽ ꓔꓯ ꓣꓴ ꓔꓯꓹ ꓙꓰꓳ ꓐꓯˍ ꓟ ꓠꓬ ꓠꓴ ꓦꓴ ꓶ ꓟ ꓠꓴ ꓜꓽ ꓪ ꓟꓽ ꓓ ꓠꓴ ꓫꓵꓽ ꓥꓳ ꓐꓯˍ ꓟ ꓬꓲ ꓟꓸ ꓟꓲꓽ ꓥꓳ꓿ ꓮ ꓘꓶ ꓠ ꓐꓰ ꓬꓲ ꓕꓲ ꓦꓲ ꓢꓴ ꓮꓽ ꓙꓵ ꓔꓯ ꓡꓳ ꓓꓰ ꓡꓳ ꓢꓰꓽ ꓖꓳ꓿ ꓮ ꓠꓬ ꓗꓹ ꓛꓲ ꓠ ꓣꓴ ꓔ ꓥ ꓟꓲ ꓕꓲ ꓡꓶꓽ ꓡꓰ ꓡꓶꓽ ꓟꓽ ꓪ꓾ ꓕꓲ ꓜꓽ ꓡꓰ ꓜꓽ ꓟꓽ ꓪ ꓙꓳ꓿ ꓘꓴꓽ ꓔ ꓟ ꓐꓰ ꓣꓴ ꓔ ꓟ ꓐꓰ ꓒꓯꓹ ꓖꓳꓼ ꓡ ꓟ ꓐꓰ ꓦꓴ ꓟꓶˍ ꓟ ꓮꓽ ꓙꓵ ꓠꓬ ꓠꓴ ꓜꓽ ꓟꓽ ꓪ ꓪ ꓠꓴ ꓖꓴ ꓡꓰˍ ꓥꓳ꓾ ꓠꓲꓹ ꓞ ꓫꓵꓽˍ ꓥꓳ ꓐꓯˍ ꓟ ꓬꓲ ꓟꓸ ꓟꓲꓽ ꓥꓳ꓿ ꓮ ꓘꓶꓸ ꓠ ꓥ ꓟꓲ ꓕꓱ ꓡꓱ ꓣꓴˍ ꓟ ꓑꓶꓸ ꓓꓴ ꓜꓽ ꓡꓰ ꓜꓽ ꓟꓽ ꓪ꓾ ꓣꓱꓽ ꓡꓰ ꓣꓱꓽ ꓟꓽ ꓪ꓾ ꓖꓪ ꓡꓰ ꓖꓪ ꓟꓽ ꓪ꓾ ꓜꓶꓽ ꓟꓽ ꓕꓲ ꓓꓴˍ ꓡꓳ ꓓꓰ ꓠꓲ ꓡꓳ ꓢꓰꓼ ꓠ ꓗꓷ ꓡꓰ ꓪ ꓐꓰ ꓢꓷ ꓪ ꓓꓻ ꓡꓳ꓿ ꓕꓱ ꓟ ꓠꓬ ꓣꓳ ꓞꓳ ꓡꓯꓸ ꓐꓴ ꓠꓬ ꓢꓴ ꓶꓽ ꓟꓽ ꓣꓴ ꓠꓹ ꓟ꓾ ꓢꓴ ꓔꓯ ꓟꓽ ꓘꓴꓽ ꓠꓹ ꓟ꓾ ꓕꓱ ꓡꓱ ꓬꓰˍ ꓖꓶ ꓠꓲ ꓠꓴ ꓐꓳ ꓡ ꓓꓴ ꓟꓽ ꓙꓳ꓿ ꓠꓴ ꓕꓲ ꓑꓹ ꓤ ꓗꓹ ꓛꓲ ꓥ ꓟꓲ ꓠꓴ ꓜꓶꓻ ꓠꓬ ꓪꓴꓸ ꓗꓪ ꓙꓳ ꓜꓶꓻ ꓟ ꓠꓬꓲꓸ ꓡꓰˍ ꓥꓳ꓾ ꓖꓴ ꓡꓰˍ ꓥꓳ ꓐꓯˍ ꓟ ꓬꓲ ꓟꓸ ꓟꓲꓽ ꓥ ꓪ꓿ ꓛꓳꓽ ꓟ ꓕꓲ ꓟ ꓞꓳ ꓡꓯꓸ ꓐꓴ ꓔꓯ ꓘꓶꓸ ꓖꓶˍ ꓟ ꓛꓳꓼ ꓘꓶꓽ ꓕꓲ ꓘꓶꓽ ꓠꓬ ꓙꓽ ꓗꓴꓸ ꓠꓲꓹ ꓘꓴ ꓔꓬ ꓡꓳ꓿ 1 ꓕꓱ 20 ꓝꓲ 21 ꓝꓲꓸ ꓗꓪ ꓕꓱ ꓡꓱ ꓐꓳˍ ꓡꓳ꓿ ꓙꓽ ꓗꓴꓸ ꓠꓲꓹ ꓠꓬ ꓙ ꓖꓴ ꓓꓽ ꓟ ꓗꓪ ꓘꓴ ꓔꓬ ꓡꓳ꓿ ꓙꓲꓻ ꓙ ꓖꓴ ꓗꓪˍ ꓟꓲ ꓢꓯꓼ ꓓꓽ ꓟ ꓡꓰ ꓘꓴ ꓔꓬ ꓡꓳ꓿ ꓢꓴ ꓔꓬ ꓟ ꓙ ꓖꓴ ꓪꓴꓸ ꓓꓵ ꓗꓪˍ ꓟꓲ ꓘꓴ ꓔꓬ ꓡꓳ꓿ ꓡꓳ ꓒꓱ ꓗꓹ ꓘꓶꓽ ꓗꓪˍ ꓟꓲ ꓫꓸ ꓕꓱ ꓔꓬ ꓡꓳ꓿ ꓙꓽ ꓗꓴꓸ ꓠꓲꓹ ꓕꓱ ꓟ ꓘꓴ ꓔꓬ ꓡꓳ ꓐꓯˍ ꓟ ꓕꓱ ꓟ ꓠꓬ ꓮꓽ ꓢꓳꓸ ꓕꓽ ꓬꓲꓹ ꓧꓳꓽ ꓧꓪꓽ ꓔꓯ ꓙꓴ ꓒꓵꓽ ꓕꓽ ꓮꓸ ꓫꓵ ꓘꓴꓽ ꓠ ꓗꓷ ꓡꓰ ꓥ ꓟꓲ꓾ ꓮ ꓡꓲ ꓫꓵꓽ ꓟꓽ ꓙꓲˍ ꓟ ꓬꓰ ꓠ ꓗꓷ ꓡꓰ ꓥ ꓟꓲ꓾ ꓦꓰꓼ ꓠꓲꓹ ꓡꓰ ꓬꓲ ꓔꓯ ꓕꓼ ꓔꓬ ꓪ꓿ ꓮ ꓟꓲ ꓫꓵꓻ ꓟꓲ ꓪꓴ-ꓢ ꓐꓯ ꓘꓶꓽ ꓗꓪ ꓕꓱ ꓡꓱ ꓐꓯ ꓗꓪ ꓛꓲˍ ꓥ꓿ ꓝꓴꓲ ꓬꓰ ꓠꓹ ꓟ ꓟꓽ ꓢ꓿ ꓪꓴ-ꓢ ꓐꓯ ꓘꓶꓽ ꓣꓳ ꓠꓯꓸꓼ ꓗꓪ ꓬꓲꓹ ꓧꓳꓽ ꓧꓪꓽ ꓔꓯ ꓬꓲ ꓪꓴꓸ ꓙꓳ ꓒꓵꓽˍ ꓟ ꓪꓴ-ꓢ ꓔꓯ ꓣꓴ ꓕꓶꓻ ꓔ ꓕꓯ ꓠꓬ ꓝꓴꓲ ꓬꓰ ꓟꓽ ꓠ ꓟ ꓥ ꓡꓳ꓿ ꓙꓽ ꓗꓴꓸ ꓠꓲꓹ ꓠꓬ ꓮ ꓗꓪ ꓮ ꓗꓪ ꓙꓰˍ ꓐꓰ ꓙ ꓖꓴ ꓙꓰˍ ꓐꓯ ꓖꓶ꓾ ꓙ ꓧꓹ ꓤ ꓙꓰˍ ꓐꓯ ꓖꓶ꓾ ꓡꓳ ꓒꓱ ꓗꓹ ꓘꓶꓽ ꓙꓰˍ ꓐꓯ ꓖꓶ꓾ ꓔꓱꓹ ꓪ ꓕꓲ ꓫꓵꓽ ꓬꓲ ꓓꓴ ꓥ ꓓꓴꓽ ꓙꓽˍ ꓐꓯ ꓖꓶ꓾ ꓪꓴ-ꓢ ꓬꓲ ꓐꓯ ꓘꓶꓽ ꓡꓰ ꓠꓴ ꓬꓲ ꓠꓴ ꓔꓯ ꓕꓼ ꓔꓬ ꓡꓳ꓿ ꓠꓴ ꓦꓰꓼ ꓠꓲꓹ ꓡꓰ ꓠꓴ ꓔꓯ ꓕꓼ ꓔꓬ ꓡꯣ ꓐꓯˍ ꓟ ꓬꓲ ꓟꓸ ꓟꓲꓽ ꓥ ꓪ꓿ ꓖꓳ ꓡꓱ ꓠꓬꓲ ꓬꓲꓹ ꓧꓳꓽ ꓧꓪꓽ ꓔꓯ ꓟꓽ ꓙꓳ ꓒꓵꓽ ꓕꓯ ꓙꓽ ꓗꓴꓸ ꓠꓲꓹ ꓕꓱ ꓟ ꓠꓴ ꓔꓯ ꓪꓴꓸ ꓡꓰ ꓕꓽ ꓬꓰ ꓟ ꓪꓴꓸ ꓡꓰ ꓕꓽ ꓬꓰ ꓟ ꓘꓴ ꓖꓶ ꓡ ꓢꓴ ꓟꓽ ꓙꓳ꓿ ꓖꓳ ꓡꓱ ꓥ ꓟ ꓑꓶꓸ ꓓꓴ ꓬꓲꓹ ꓧꓳꓽ ꓧꓪꓽ ꓔꓯ ꓙꓳ ꓒꓵꓽ ꓕꓯ ꓠꓴ ꓚꓲꓸ ꓛꓬ ꓗꓳ ꓓꓱꓽ ꓔꓯ ꓙꓵꓽ ꓐ ꓡ ꓟ ꓥ ꓪ꓿ ꓞꓳ ꓡꓯꓸ ꓐꓴ ꓔꓯ ꓘꓶꓸ ꓖꓶˍ ꓟ ꓫꓵꓽ ꓘꓶꓽ ꓕꓲ ꓘꓶꓽ ꓥꓪ ꓕꓼ ꓘꓶꓽ ꓔꓯ ꓟꓳꓸ ꓒꓳꓹ ꓡꓯ꓿ ꓥꓳꓽ ꓙꓱ 1 ꓕꓱ 23꓾ 24 ꓝꓲꓸ ꓗꓪ ꓕꓱ ꓡꓱ ꓐꓳ ꓔ ꓡꓳ꓿ ꓥꓪ ꓕꓼ ꓘꓶꓽ ꓔꓯ ꓟꓳꓸ ꓒꓳꓹ ꓡꓯ꓿ ꓠꓬꓲ ꓠꓹ ꓥꓪ ꓦ ꓠꓴ ꓪꓽ ꓔꓯ ꓧꓳꓸ ꓧꓳꓽ ꓖꓶˍ ꓥꓳ꓿ ꓥꓪ ꓡꓰ ꓥꓪ ꓐꓯ ꓘꓶꓽ ꓠꓴ ꓪꓽ ꓔꓯ ꓢꓷꓸ ꓡꓰ ꓝꓲˍ ꓥꓳ꓿ ꓮ ꓡꓲꓳ ꓐꓯ ꓠꓬ ꓥꓪ ꓘꓴ ꓗꓷꓳ꓾ ꓠꓴ ꓪꓽ ꓟꓽ ꓘꓳ ꓣꓴ ꓡ꓿ ꓥꓪ ꓡꓯꓼ ꓒꓯꓹ ꓛꓱ ꓓꓳ ꓡ ꓟꓲ ꓠ ꓡꓳꓸ ꓢꓴ ꓕꓲ ꓣꓳˍ ꓟꓲ ꓟꓽ ꓙꓳ꓿ ꓪꓴ-ꓢ ꓬꓲ ꓕꓽ ꓘꓶꓽ ꓪꓴꓸ ꓡꓰ ꓬꓰ ꓟꓽ ꓓ ꓖꓳ ꓡꓱ ꓬꓰ ꓟꓽ ꓓ ꓐꓯˍ ꓟ ꓐꓯ ꓘꓶꓽ ꓕꓱ ꓟ ꓮ ꓡꓲ ꓟꓸ ꓖꓶˍ ꓥ ꓟꓲ ꓟꓽ ꓘꓳ ꓣꓴ ꓡ ꓙꓳ꓿ ꓥꓪ ꓡꓯꓼ ꓒꓯꓹ ꓛꓱ ꓓꓳ ꓡ ꓥ ꓟꓲ ꓐꓯ ꓕꓯ ꓙ ꓖꓴ ꓡꓲꓸ ꓗꓰ ꓝꓸ ꓡ ꓟ ꓗꓪ ꓕꓱ ꓡꓰ ꓕꓱ ꓗꓪ ꓡꓯꓼ ꓔꓶꓸ ꓓꓴ ꓟ ꓒꓴ ꓒꓴ ꓔꓶꓸ ꓢꓲ ꓠꓲ ꓩꓲꓸ ꓩꓲꓸ ꓟꓵ ꓢꓲ ꓠꓲ ꓕꓱ ꓡꓰ ꓘꓴ ꓔꓬ ꓟ ꓠꓯꓼ ꓠꓯꓼ ꓕꓽ ꓙꓳꓽ ꓙꓳꓽ ꓦꓬꓼ ꓙꓰ ꓝꓲꓸ ꓟ ꓔꓯ ꓙꓳ ꓙ ꓖꓴ ꓗꓪ ꓟꓳꓻ ꓓꓳ ꓗꓪ ꓝꓲ ꓓꓳ ꓕꓽ ꓪꓴꓸ ꓡꓰ ꓔ ꓪꓰ ꓡꓰ ꓥ꓿ ꓕꓲ ꓑꓹ ꓠꓴ ꓪꓽ ꓜꓴ ꓡꓯꓼ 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 ꓐꓯ ꓕꓯ ꓠꓬꓲ ꓟ ꓔꓯ ꓛꓳ ꓢꓲ ꓖꓰ ꓠꓽ ꓔ ꓪꓴꓸ ꓗꓪ ꓠꓽ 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 ꓐꓯ ꓕꓯ ꓪꓴꓸ ꓡꓰ ꓠꓽ ꓠꓽ ꓔ꓿ ꓪꓴ-ꓢ ꓥ ꓟꓲ ꓙ ꓖꓴ ꓗꓪ ꓩꓲ-ꓡꓲ-ꓟꓵ ꓢꓴˍ ꓡꓰ ꓐꓰ ꓠꓴ ꓔꓯ ꓟꓵ ꓖꓶ ꓔꓬ ꓥ ꓜꓳꓽ ꓟ ꓕꓽ ꓬꓰ ꓕꓽ ꓬꓰ ꓪꓴꓸ ꓟ ꓠꓽ ꓠꓲ ꓟꓽ ꓓ ꓪꓴꓸ ꓗꓪ ꓙꓰ ꓟꓽ ꓓ ꓟ ꓥ ꓐꓯˍ ꓟ ꓠꓴ ꓔꓯ ꓕꓼ ꓔꓬ ꓡꓳ꓿ ꓠꓴ ꓔꓯ ꓘꓴꓻ ꓔꓬ ꓡꓳ꓿ ꓖꓳ ꓡꓱ ꓥ ꓡꓯꓼ ꓒꓯꓹ ꓟ ꓕꓱ ꓡꓱ ꓗꓽ ꓦ ꓖꓶ ꓠꓲ ꓠꓴ ꓪꓽ ꓠꓽ ꓙꓵꓽ ꓙ ꓙꓵꓽ ꓕꓴ ꓪꓽ ꓕꓴ ꓖꓬ ꓥ ꓐꓯˍ ꓥ꓿ ꓖꓳ ꓡꓱ ꓠꓬꓲ ꓥꓪ ꓕꓼ ꓘꓶꓽ ꓔꓯ ꓟꓳꓸ ꓒꓳꓹ ꓬꓲꓼ ꓡꓯ꓾ ꓥꓪ ꓐꓯ ꓘꓶꓽ ꓔꓯ ꓒꓳꓹ ꓬꓲꓼ ꓡꓯ ꓐꓯˍ ꓥ꓿ ꓖꓳ ꓡꓱ ꓥ ꓟ ꓑꓶꓸ ꓓꓴ ꓙꓽ ꓗꓴꓸ ꓠꓲꓹ ꓠꓬ ꓘꓴꓻ ꓔꓬ꓾ ꓙ ꓖꓴ ꓗꓪˍ ꓟꓲ ꓘꓴꓻ ꓔꓬ꓾ ꓠꓴ ꓦꓰꓼ ꓠꓲꓹ ꓡꓰ ꓠꓴ ꓔꓯ ꓕꓼ ꓔꓬ ꓥ ꓐꓯˍ ꓟ ꓬꓲ ꓟꓸ ꓟꓲꓽ ꓥꓳ꓿ ꓝꓮꓲ ꓠꓬ ꓫꓵꓽ ꓘꓶꓽ ꓕꓲ ꓘꓶꓽ ꓗꓪ ꓥꓪ ꓕꓼ ꓘꓶꓽ ꓔꓯ ꓟꓳꓸ ꓒꓳꓹ ꓡꓯ꓿ ꓥꓪ ꓦ ꓠꓴ ꓔꓯ ꓧꓳꓸ ꓧꓳꓽ ꓖꓶˍ ꓥꓳ꓾ ꓥꓪ ꓐꓯ ꓘꓶꓽ ꓠꓴ ꓔꓯ ꓖꓶˍ ꓥꓳ꓿ ꓦ ꓐꓰ ꓐꓯ ꓘꓶꓽ ꓕꓱ ꓟ ꓪꓴ-ꓢ ꓠꓬ ꓬꓲ ꓑꓵꓹ ꓓꓽ ꓟ ꓕꓱ ꓡꓱ ꓑꓵꓹ ꓔ ꓟ ꓐꓯ ꓘꓶꓽ ꓥ ꓡꓳ꓿ ꓢꓲꓽ ꓫꓬ ꓕꓳ ꓶ ꓠꓬ ꓬꓰ-ꓢꓴ ꓥ ꓡꓳ꓿ ꓬꓰ-ꓢꓴ ꓠꓬ ꓐꓯ ꓘꓶꓽ ꓥ ꓡꓳ꓿ ꓬꓰ-ꓢꓴ ꓠꓬ ꓪꓴ-ꓢ ꓐꓯ ꓘꓶꓽ ꓥ ꓡꓳ꓿ ꓖꓳ ꓡꓱ ꓥ ꓟ ꓑꓶꓸ ꓓꓴ ꓬꓳ-ꓦ ꓕꓳ ꓶ 1 ꓕꓱ 1 ꓝꓲꓸ ꓗꓪ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓚꓰꓼ ꓢꓴ ꓙꓳˍ ꓟ ꓥ ꓕ ꓑꓳꓸ ꓔꓯ ꓚꓰꓼ ꓢꓴ ꓥꓳ꓿ ꓬꓳ-ꓦ ꓕꓳ ꓶ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡꓳ ꓐꓯˍ꓿ ꓪꓴ-ꓢ ꓐꓯ ꓘꓶꓽ ꓠꓬ ꓬꓰ-ꓢꓴ꓾ ꓬꓰ-ꓢꓴ ꓥ ꓟꓲ ꓪꓴ-ꓢ ꓐꓯ ꓘꓶꓽ꓿ ꓢꓲꓽ ꓫꓬ ꓟ ꓦ ꓟꓲ ꓪꓴ-ꓢ ꓐꓯ ꓘꓶꓽ ꓠꓯꓸꓼ ꓗꓪ ꓓꓯꓹ꓿ ꓪꓴ-ꓢ ꓐꓯ ꓘꓶꓽ ꓠꓴ ꓠꓯꓸꓼ ꓗꓪ ꓓꓯꓹ ꓠꓬ ꓢꓲꓽ ꓫꓬ ꓟ ꓠꓴ ꓠꓯꓸꓼ ꓗꓪ ꓓꓯꓹ꓿ ꓕꓱ ꓟꓬ ꓫꓵꓽ ꓥꓪ ꓦ ꓖꓶ ꓠꓴ ꓔꓯ ꓧꓳꓸ ꓧꓳꓽ ꓖꓶ ꓓꓴ ꓥ꓾ ꓥꓪ ꓐꓯ ꓘꓶꓽ ꓖꓶ ꓠꓴ ꓔꓯ ꓗꓷ ꓖꓶ ꓓꓴ ꓥ꓿ ꓥ ꓠꓲ ꓘꓴꓻ ꓔꓬ ꓟ ꓔꓯ꓾ ꓥ ꓠꓲ ꓡꓯꓼ ꓒꓯꓹ ꓕꓱ ꓛꓱ ꓔꓬ ꓟ ꓔꓯ ꓙꓲꓻ ꓙꓲ ꓠ ꓠꓹ ꓦ ꓐꓯˍ ꓟ ꓬꓲ ꓟꓸ ꓟꓲꓽ ꓥ ꓡꓳ꓿ ꓟꓳꓸ ꓖꓶ ꓓꓴ 3 ꓕꓱ 19 ꓝꓲꓸ ꓗꓪ ꓡꓳꓸ ꓠꓬ ꓕꓯ ꓥꓪ ꓠꓬ ꓗꓹ ꓘꓶꓽ ꓗꓪ ꓦꓰꓼ ꓢꓲ ꓲꓼ ꓔꓬ ꓡꓳ꓿ ꓮꓽ ꓟ ꓥꓪ ꓢꓯꓼ ꓑ ꓙꓽ ꓢꓲ ꓗꓹ ꓘꓶꓽ ꓒꓴ ꓖꓶ ꓡ ꓠꓬ ꓥꓪ ꓬꓲ ꓔꓯ ꓓꓵꓽ ꓡꓰ ꓢꓲ ꓠꓬꓲ ꓬꓲ ꓐꓰ ꓕꓲ ꓪꓽ ꓜ ꓜꓽ ꓠꓬꓲ ꓐꓰ ꓙꓻ ꓡꓯꓽ ꓘꓳ ꓡ ꓥꓳ꓿ ꓥꓪ ꓕꓼ ꓘꓶꓽ꓾ ꓥꓪ ꓟꓸ ꓘꓶꓽ꓾ ꓑꓱ ꓘꓶꓽ ꓕꓱ ꓟ ꓢꓷꓸ ꓡꓰ ꓠꓹ ꓟ ꓠꓬ ꓪꓴ-ꓢ ꓐꓯ ꓘꓶꓽ ꓠ ꓠꓹ ꓟꓶ ꓟ ꓗꓪ ꓐꓰ ꓢꓷꓸ ꓡꓰ ꓓ꓿ ꓪꓴ-ꓢ ꓟꓸ ꓟꓲ ꓠ ꓠꓹ ꓟ ꓗꓪ ꓐꓰ ꓳ ꓕꓲ ꓫꓵꓽ ꓟ ꓬꓲ ꓠ ꓠꓹ ꓟꓽ ꓔ ꓐꓷ꓾ ꓕꓲ ꓫꓵꓽ ꓟ ꓬꓲ ꓠ ꓟꓽ ꓔ ꓐꓷ ꓐꓯˍ ꓟ ꓠꓬ ꓡꓯꓼ ꓒꓯꓹ ꓛꓱꓺˍ ꓟ ꓠꓬ ꓠꓴ ꓦꓲ ꓗꓪ ꓓꓰ ꓡꓱꓼ ꓠꓬ ꓢꓲ ꓥꓳ ꓐꓯ ꓠꓬ ꓒꓲ ꓒꓲ ꓟꓵꓽ ꓫꓵꓽ ꓖꓶ ꓣꓳ ꓟꓽ ꓑ ꓙꓽ꓾ ꓡꓯꓼ ꓒꓯꓹ ꓕꓱ ꓡꓰ ꓗꓹ ꓫꓵꓽ ꓖꓶ ꓣꓳ ꓟꓽ ꓢꓷꓸ꓿ ꓖꓳ ꓡꓱ ꓥ ꓟꓲ ꓠꓴ ꓙ ꓖꓴ ꓫꓱꓽ ꓢꓲ ꓠꓲ ꓪꓴꓸ ꓗꓪ ꓙꓰˍ ꓕꓽ ꓢꓲ ꓡꓰ ꓗꓽ ꓓꓴ ꓟ ꓔꓯˍ ꓟꓲ ꓠꓽ ꓪ꓾ ꓡꓯꓼ ꓐꓯ ꓠꓬ ꓙꓰ ꓪ꓾ ꓠꓽ ꓐꓯ ꓠꓬ ꓠꓽ ꓪ ꓕꓲ ꓔ ꓟ ꓡꓰ ꓐꓰ꓿ ꓠꓬꓲꓸ ꓟꓲ ꓪꓴ-ꓢ ꓪꓽ ꓘꓴ ꓦꓲ ꓗꓪ ꓪꓴ-ꓢ ꓐꓯ ꓘꓶ ꓠ ꓠꓹ ꓖꓴ ꓗꓪ ꓡ ꓔꓯ ꓪꓴ-ꓢ ꓕꓳ ꓶ ꓗꓪ ꓛꓳ ꓟꓽ ꓓ ꓟ ꓬꓰ ꓟꓽ ꓓ ꓟ ꓕꓱ ꓡꓱ ꓫꓵꓽ ꓣꓳ ꓢꓷꓸ ꓡ꓾ ꓬꓰ ꓓꓻˍ ꓟ ꓣꓳ ꓢꓷꓸ ꓡ꓾ ꓬꓰ ꓠ ꓗꓹ ꓟ ꓔꓯ ꓬꓲ ꓜꓶꓸ ꓐꓰ ꓬꓰ꓾ ꓕꓽ ꓬꓰ ꓐꓯˍ ꓟ ꓔꓯ ꓟꓽ ꓬꓰ꓿ ꓕꓳ ꓟ ꓠꓬ ꓪꓴ-ꓢ ꓕꓼ ꓘꓶꓽ ꓪꓴ-ꓢ ꓐꓯ ꓘꓶꓽ ꓔꓯ ꓠ ꓠꓹ ꓢꓴ ꓥ ꓪ꓿ ꓦꓲ ꓟ ꓕꓲ ꓟ ꓠꓴ ꓪꓽ ꓥꓪ ꓔꓯ ꓟꓳꓸ ꓒꓳꓹ ꓡ ꓕꓲ ꓕꓱ ꓠꓬꓲꓽ ꓞꓲ ꓡꓲ ꓠꓬꓲꓽ ꓞꓲ ꓥꓪꓽ ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓥꓪ ꓘꓴ ꓗꓷꓳ꓿ ꓠꓴ ꓪꓽ ꓟꓽ ꓘꓳ ꓣꓴ꓾ ꓥꓪ ꓡꓯꓼ ꓒꓯꓹ ꓛꓱ ꓓꓳ ꓡ ꓟꓲ ꓠ ꓡꓳꓸ ꓢꓴ ꓕꓲ ꓣꓳˍ ꓟꓲ ꓟꓽ ꓙꓳ꓿ ꓥꓪ ꓚꓴꓽ ꓬꓲꓹ ꓖꓶˍ ꓟ ꓔꓯ ꓠꓴ ꓪꓽ ꓡꓳ ꓩꓴ ꓗꓷꓳ꓾ ꓥꓪ ꓕꓽ ꓘꓶꓽ ꓔꓯ ꓠꓴ ꓪꓽ ꓟꓽ ꓠꓵ꓿ ꓪꓴꓸ ꓟ ꓠꓽ ꓠꓲ ꓬꓲ-ꓢ-ꓬ ꓡꓲ ꓞꓲ ꓦꓰꓼ ꓕꓱ ꓡꓲ ꓝꓲꓸ ꓗꓪ ꓠꓴ ꓪꓽ ꓗꓶꓸ ꓝꓲꓸ ꓙꓴꓽ ꓠꓬ ꓧꓳꓺ ꓥ ꓢꓲ ꓠꓴ ꓪꓽ ꓠꓬ ꓗꓷ ꓛꓲ ꓥꓶ ꓛꓲ ꓠꓬ ꓙꓵꓽ ꓥ ꓡꓳ ꓙꓳ꓿ ꓗꓶꓸ ꓝꓲꓸ ꓙꓴꓽ ꓧꓳꓺ ꓐꓯˍ ꓟ ꓠꓽ ꓠꓲ ꓕꓱ ꓡꓱ ꓚꓳ ꓟꓽ ꓠꓸ ꓟ ꓚꓳ ꓟꓽ ꓠꓸ ꓟ ꓡ ꓞꓳ ꓔꓯ ꓐꓯˍ ꓥ꓿ ꓮ ꓡꓲ ꓐꓯ ꓡꓰ ꓙꓵꓽ ꓙꓵꓽ ꓐꓯ ꓠꓲ ꓕꓱ ꓡꓱ ꓔꓱꓹ ꓔꓱꓹ ꓛꓳꓽ ꓙꓰˍ ꓟ ꓓꓰꓽ ꓡꓯꓽ ꓘꓳꓽ ꓗꓷ ꓛꓳ ꓟꓽ ꓠ ꓡꓯꓼ ꓶꓸ ꓗꓷ ꓛꓳ ꓟꓽ ꓠ ꓔ ꓢꓴ ꓔꓯ ꓠꓬ ꓧꓳꓺ ꓗꓶꓸ ꓝꓲꓸ ꓙꓴꓽ ꓬꓲ-ꓢ-ꓬ ꓟꓷꓽ ꓠꓷꓹ ꓝꓸ ꓢꓴ ꓗꓪ ꓐꓰ ꓕꓼ ꓟ ꓬꓲ-ꓢꓷ-ꓡꓰ ꓐꓴ ꓔꓯ ꓕꓼ ꓟ ꓠꓬ ꓡꓲ ꓞꓲ ꓦꓰꓼ ꓕꓱ ꓡꓲ ꓝꓲꓸ ꓗꓪ ꓗꓶꓸ ꓝꓲꓸ ꓙꓴꓽ ꓠꓬ ꓧꓳꓺ ꓥ ꓐꓷ꓿ ꓠꓬ ꓗꓷ ꓛꓲ ꓗꓪ ꓠꓬ ꓮ ꓠꓬ ꓓꓶꓽ ꓥ ꓟꓲ ꓮ ꓡ ꓖꓶ ꓟꓽ ꓐꓯ ꓮ ꓠꓬ ꓓꓶꓽ ꓡꓰ ꓓꓶꓽ ꓗꓷ ꓖ ꓕꓱ ꓗꓪ ꓠꓬ ꓙꓵꓽ ꓥ ꓟ ꓑꓶꓸ ꓓꓴ ꓕꓱ ꓡꓱ ꓗꓹ ꓪꓳ ꓙꓳ꓿ ꓖꓳ ꓡꓱ ꓠꓬꓲ ꓪꓴ-ꓢ ꓐꓯ ꓘꓶ ꓬꓲ ꓠꓯꓸꓼ ꓗꓪ ꓓꓵꓽ ꓡꓰ ꓟꓽ ꓓ꓿ ꓮ ꓡꓲ ꓐꓯ ꓥ ꓟꓲ ꓡꓱꓼ ꓖꓶ ꓟꓽ ꓔ ꓙꓲꓽ ꓖꓶ ꓟꓽ ꓔ ꓟ ꓠꓬ ꓧꓳꓽ ꓗꓶꓸ ꓝꓲꓸ ꓙꓳ ꓢꓴ ꓠꓬ ꓗꓷ ꓛꓲ ꓗꓪ ꓙꓵꓽ ꓠꓬ ꓗꓷ ꓛꓲ ꓙꓳ ꓢꓴ ꓥ ꓪ ꓐꓰ ꓣꓳ ꓔꓯ ꓕꓼ ꓟ ꓥ ꓐꓷ꓿ ꓗꓴꓸ ꓟ ꓕꓲ ꓟ ꓠꓴ ꓪꓽ ꓐꓬ ꓡꓯꓹ ꓕꓯ ꓥꓳꓽ ꓙꓱ ꓕꓲ ꓕꓱ ꓠꓬꓲꓽ ꓞꓲ ꓛꓳꓼ ꓠꓬꓲꓽ ꓞꓲ ꓦꓰꓼ ꓝꓲꓸ ꓗꓪ ꓕꓱ ꓡꓱ ꓐꓳ ꓔ ꓡꓳ꓿ ꓠꓴ ꓪꓽ ꓐꓬ ꓡꓰ ꓕꓯ ꓥꓪˍ ꓟꓲ ꓪꓽ ꓫꓱꓽˍ ꓥꓳ꓿ ꓠꓴ ꓪꓽ ꓙꓴ ꓦꓲ ꓓꓴ ꓛꓲ ꓡ ꓕꓯ ꓠꓴ ꓪꓽ ꓔꓯ ꓥꓪ ꓫꓸ ꓝꓲˍ ꓥꓳ꓿ ꓠꓴ ꓪꓽ ꓙꓴ ꓦꓲ ꓓꓴ ꓕꓳ ꓥꓳꓽ ꓙꓱˍ ꓟ ꓡꓰ ꓐꓰ ꓛꓲ ꓡ ꓕꓯ ꓠꓴ ꓪꓽ ꓐꓬ ꓡꓰ ꓓꓴ ꓟꓲꓽ ꓦꓲ ꓪꓴꓻ ꓡꓳˍ ꓡꓰ ꓐꓰ ꓬꓯꓼ ꓡ ꓕꓯ ꓠꓴ ꓪꓽ ꓠꓲꓹ ꓫꓸ ꓟꓬ ꓫꓸ ꓓꓴˍ ꓐꓰ ꓫꓸ ꓙꓵ ꓟꓶꓽ ꓙꓵ ꓓꓴ ꓛꓲ ꓡ ꓕꓯ ꓬꓲ ꓪꓽ ꓠꓬ ꓥꓪ ꓔꓯ ꓘꓴꓻ ꓓꓰꓽ ꓡ ꓥꓳ꓾ ꓥꓪ ꓟꓽ ꓠ ꓠꓹ ꓐꓯˍ ꓟ ꓪꓴꓸ ꓡꓰ ꓐꓯꓳ ꓫꓬꓹ ꓐꓷ꓿ ꓟꓽ ꓠ ꓠꓹ ꓢꓴ ꓔꓯ ꓪꓴ-ꓢ ꓟꓸ ꓘꓶꓽ ꓕꓽ ꓘꓶꓽ ꓙꓳ ꓗꓽ ꓘꓶꓽ ꓕꓱ ꓡꓱ ꓫꓵꓽ ꓔꓯ ꓪꓴ-ꓢ ꓐꓯ ꓘꓶꓽ ꓔꓯ ꓟꓽ ꓘꓳ ꓣꓴ ꓕꓽ ꓙꓰ ꓐꓯ ꓡꓰ ꓙꓰ ꓕꓽ ꓡꓯꓼ ꓐꓯ ꓡꓰ ꓟꓽ ꓙꓰ ꓕꓱ ꓡꓱ ꓙꓳ ꓗꓽ ꓖꓶ ꓟ ꓕꓱ ꓡꓱ ꓟꓸ ꓔ ꓟ ꓐꓯ ꓘꓶꓽ ꓔꓯ ꓟꓽ ꓠ ꓠꓹ ꓢꓴ ꓔꓯ ꓠꓬ ꓫꓸ ꓙꓵ ꓟꓶ ꓙꓵ ꓓꓴ ꓐꓯ ꓟꓴ ꓛꓲ ꓡ ꓥꓳ꓿ ꓠꓴ ꓪꓽ ꓐꓬ ꓡꓰ ꓓꓴ ꓛꓲ ꓡ ꓥꓳ꓿ ꓖꓳ ꓕꓯ ꓠꓴ ꓪꓽ ꓫꓸ ꓙꓵ ꓔꓯ ꓕꓯ ꓥ ꓠꓯ ꓦ ꓦ ꓪꓽ ꓢꓱˍ ꓥꓳ ꓙꓳ꓿ ꓥ ꓪꓽ ꓢꓱ ꓓꓴ ꓥ ꓪ ꓪꓴ-ꓢ ꓕꓱ ꓡꓱ ꓐꓯˍ ꓡꓳ꓿ ꓠꓴ ꓪꓽ ꓔꓯ ꓥ ꓫꓸ ꓝꓲˍ ꓥꓳ ꓐꓯˍ꓿ ꓫꓸ ꓝꓲ ꓐꓯˍ ꓠꓬ ꓟꓶꓽ ꓑꓶ ꓛꓰꓽ ꓣꓳ ꓐꓱ ꓟꓽ ꓧꓪ ꓥꓳ ꓡꓯ꓾ ꓪꓴꓸ ꓡꓰ ꓗꓷ ꓡ ꓐꓯˍ ꓥꓳ ꓡꓯ꓾ ꓕꓽ ꓢꓯꓼ ꓐꓯˍ ꓥꓳ ꓡꓯ ꓐꓱ ꓐꓯˍ ꓟ ꓬꓲ ꓟꓸ ꓟꓽ ꓠꓬ ꓫꓸ ꓝꓲˍ ꓟ ꓥ ꓡꓳ꓿ ꓪꓴ-ꓢ ꓠꓬ ꓟꓶꓽ ꓑꓶ ꓛꓰꓽ ꓡ ꓥꓳ꓿ ꓪꓴ-ꓢ ꓠꓬ ꓪꓽ ꓢꓱ ꓡ ꓥꓳ꓿ ꓮ ꓠꓬ ꓤ ꓘꓹ ꓔ ꓢꓲ ꓠꓬꓲ ꓠꓹ ꓗꓹ ꓐꓯˍ ꓟ ꓡꓰ ꓐꓰ ꓕꓱ ꓡꓱ ꓗꓷ ꓡꓰˍ ꓥꓳ꓿ ꓬꓲ-ꓢ-ꓬ 59 ꓕꓱ 2 ꓝꓲꓸ ꓗꓪ ꓠꓴ ꓪꓽ ꓝꓴꓲ ꓡꓰ ꓬꓲ ꓒꓬꓱꓽ ꓟꓬ ꓔꓯ ꓛꓸ ꓡꓰˍ ꓠꓬꓲ ꓠꓴ ꓪꓽ ꓪꓽ ꓠꓬ ꓘꓴ ꓡꓰ ꓠꓲ ꓬꓲ ꓟꓽ ꓠ ꓠꓹ ꓬꓲ ꓟꓽ ꓑ ꓙꓽ ꓑ ꓙꓽˍ ꓥ ꓟꓲ ꓟꓽ ꓝꓴꓲ ꓟ ꓠꓲ ꓑꓲꓸ ꓟꓽ ꓑꓶꓸ ꓓꓴ ꓟꓽ ꓠ ꓠꓹ꓿ ꓮ ꓡꓲ ꓘꓴ ꓡꓰ ꓮꓽ ꓔꓳ ꓘꓴ ꓗꓹ ꓠꓬ ꓥꓳ꓾ ꓮ ꓡꓲ ꓓꓰꓽ ꓡꓰ ꓮ ꓡꓲ ꓓꓰꓽ ꓗꓹ ꓠꓬ ꓥꓳ꓿ ꓪꓴꓸ ꓟ ꓠꓽ ꓠꓲ ꓠꓲꓹ ꓟ ꓡꓶꓸ ꓟꓽ ꓗꓴꓸˍ ꓕꓯ ꓐꓯ ꓟꓴ ꓦꓶ ꓠꓲꓹ ꓬꓯꓼ ꓡ ꓕꓯ ꓡꓲ ꓗꓷ ꓟꓽ ꓓ ꓐꓯˍ ꓟ ꓬꓲ ꓟꓸ ꓟꓲ ꓥꓳ꓿ ꓪꓴꓸ ꓡꓰ ꓑꓹ ꓢꓲ ꓠꓽ ꓠꓲ ꓠꓬꓲꓸ ꓟꓲ ꓣꓳ ꓤ ꓣꓳ ꓠꓱ ꓐꓴ ꓥ ꓟꓲ ꓮꓽ ꓐꓽ ꓟ ꓠꓲ ꓥ ꓜꓽꓳ ꓕꓽ ꓘꓴꓽ ꓕꓲ ꓧꓪꓹ ꓠꓬꓲꓽ ꓧꓪꓹ ꓐꓯ ꓡ ꓕꓽ ꓪꓴꓸ ꓡꓰ ꓔꓲ ꓘꓴꓻ ꓕꓽ ꓢꓲ ꓗꓹ ꓟ ꓠꓲ ꓣꓳ ꓔꓯꓹ ꓡ ꓢꓲ ꓠꓲ ꓔꓲ ꓗꓪ ꓒꓯꓹ ꓡꓰ ꓐꓯ ꓠꓲ ꓖꓳ ꓡ ꓢꓲ ꓠꓲ ꓐꓽ ꓤ ꓐꓽ ꓓꓶꓽ ꓡ ꓕꓽ ꓡ ꓠꓲꓹ ꓟ ꓡꓶꓸ ꓪꓴꓽ ꓐꓯ ꓖꓶ ꓠꓲ ꓮꓽ ꓔꓳ ꓐꓯ ꓗꓹ ꓥꓳ꓿ ꓠꓴ ꓔꓯ ꓕꓲ ꓠꓬ ꓧꓪ ꓟꓸ ꓦꓴ ꓡꓰ ꓐꓯ ꓢꓲ ꓠꓲ ꓐꓽ ꓐꓽ ꓓꓶꓽ ꓡ ꓟ ꓓꓰꓽ ꓥꓳ꓿ ꓪꓴꓸ ꓟ ꓡꓰ ꓐꓰ ꓪꓴ-ꓢ ꓠꓲ ꓥ ꓟꓲ ꓠꓴ ꓝꓴꓲ ꓟ ꓪꓴꓽ ꓓꓰ ꓡꓰ ꓕꓲ ꓠꓬꓲ ꓟ ꓠꓴ ꓔꓯ ꓟꓸ ꓙꓽ ꓡ ꓗꓷ ꓡꓰ ꓟ ꓠꓬ ꓟꓸ ꓙꓽ ꓡ ꓕꓲ ꓠꓬꓲ ꓟ ꓢꓯꓼ ꓟ ꓔꓶ ꓔꓶ ꓛꓲ ꓡ ꓕꓯ ꓪꓴ-ꓢ ꓪꓽ ꓢꓱ ꓡ꓾ ꓪꓴ-ꓢ ꓠꓲ ꓟꓶꓽ ꓑꓶ ꓚꓰꓽ ꓡ꓿ ꓪꓴꓸ ꓔꓯ ꓠꓴ ꓔꓯ ꓠꓽ ꓠꓲ ꓠꓽ ꓓꓴ ꓟꓽ ꓙꓳ꓿ ꓮ ꓡꓲ ꓘꓴ ꓡꓰ ꓠꓲ ꓢꓲ ꓟꓶ ꓓꓴꓽ ꓖ ꓜꓴ ꓑꓵꓽ ꓔꓯ ꓘꓴꓻ ꓪ ꓡꓰ ꓪꓴ-ꓢ ꓬꓲ ꓟꓽ ꓟꓽ ꓒꓳꓹ ꓖꓶ ꓡ꓾ ꓬꓲ ꓟꓽ ꓬꓲꓼ ꓙ ꓡ ꓙꓳ꓿ ꓥ ꓪ ꓕꓱ ꓗꓪ ꓞꓲ ꓟ ꓕꓲ ꓟ ꓗꓪ ꓠꓽ ꓠꓲ ꓠꓴ ꓪꓽ ꓬꓰ ꓗꓷ ꓟ ꓬꓲ ꓢꓶꓽ ꓜꓽ ꓪ ꓥꓳ ꓙꓳ꓿ ꓥꓳꓽ ꓙꓱ 1 ꓕꓱ 31 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓬꓲ ꓪꓽ ꓬꓰˍ ꓟ ꓚꓱꓹ ꓗꓪ ꓐꓰ ꓓꓱꓼ ꓓꓳ ꓡ ꓟ ꓬꓲ ꓪꓽ ꓜꓽˍ ꓥꓳ꓿ ꓬꓲ ꓪꓽ ꓥꓶˍ ꓟ ꓚꓴꓽ ꓬꓲꓹ ꓡꓰ ꓬꓲ ꓪꓽ ꓔꓯ ꓐꓳ ꓡꓰ ꓝꓲˍ ꓥꓳ꓿ ꓠꓴ ꓬꓰ ꓔ ꓟ ꓠꓴ ꓜꓽ ꓪ ꓥꓳ꓿ ꓖ-ꓡ-ꓕꓲ-ꓬ ꯊꓳ ꓶ 6 ꓕꓱ 7 ꓝꓲꓸ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ꓿ ꓠꓬꓲ ꓟꓲ ꓟꓲ ꓠꓯ ꓕꓱ ꓟ ꓠꓯꓸꓼ ꓗꓪ ꓟꓸ ꓟꓽ ꓠ ꓢꓲ ꓪꓴꓸ ꓟꓽ ꓠ ꓢꓲ ꓮ ꓡꓲ ꓙꓳ ꓗꓽ ꓖꓶ ꓥ ꓟꓲ ꓟꓽ ꓠ ꓢꓲ ꓙꓵꓽ ꓤ ꓙꓵꓽ ꓕꓴ ꓔꓬ ꓢꓴ ꓡꓯꓽ ꓘꓳ ꓡꓯꓽ ꓶꓸ ꓒꓳꓹ ꓟꓽ ꓗꓴꓸ ꓢꓴ ꓠꓬ ꓗꓷ ꓛꓲ ꓗꓪ ꓙꓵꓽ ꓠꓬ ꓗꓷ ꓛꓲ ꓙꓳ ꓢꓴ ꓐꓴ ꓔꓯ ꓪꓴ-ꓢ ꓡꓰ ꓓꓶꓽ ꓡ ꓐꓯ ꓟꓴ ꓘꓶꓽ ꓡ ꓕꓲ ꓠꓬꓲ ꓟ ꓠꓬ ꓡꓲ ꓗꓷ ꓟꓽ ꓓ꓿ ꓠꓴ ꓬꓰ ꓔ ꓟ ꓠꓴ ꓜꓽ ꓪ ꓥꓳ ꓐꓰ ꓕꓱ ꓗꓪ ꓞꓳ ꓡꓯꓸ ꓐꓴ ꓔꓯ ꓘꓶꓸ ꓖꓶˍ ꓟ ꓟꓸ ꓟꓲ ꓗꓪ ꓕꓱ ꓡꓱ ꓐꓯ ꓐꓷ꓿ ꓬꓲ ꓟꓶ ꓕꓲ ꓘꓶꓽ ꓗꓪ ꓥꓪ ꓔꓯ ꓠ ꓠꓹ ꓢꓴ ꓔꓯ ꓥꓳꓽ ꓙꓱ 1 ꓕꓱ 33 ꓝꓲꓸ ꓗꓪ꓾ ꓥꓳꓽ ꓙꓱ 1 ꓕꓱ 33 ꓝꓲꓸ ꓗꓪ ꓕꓱ ꓡꓱ ꓐꓳ ꓔꓺꓳ꓿ ꓖꓳ ꓡꓱ ꓥ ꓟꓲ ꓥꓪ ꓔꓯ ꓠ ꓠꓹ ꓢꓴ ꓠꓬ ꓢꓲ ꓡꓲ ꓐꓰ ꓔꓬ ꓟꓶˍ ꓥꓳ꓿ ꓥꓶˍ ꓟꓽ ꓙꓳ ꓦꓲ ꓓꓴ ꓟꓽ ꓙꓳ ꓙꓳ ꓔꓬ ꓕꓶꓻ ꓡꓰˍ ꓥꓳ꓿ ꓪꓴ-ꓢ ꓠꓯꓸꓼ ꓗꓪ ꓔꓬ ꓢꓲ ꓪꓴ-ꓢ ꓟꓸ ꓘꓶꓽ ꓑꓱꓺ ꓘꓶꓽ ꓔꓯ ꓠ ꓠꓹ ꓕꓯ ꓜꓶꓻ ꓠꓯꓸꓼ ꓗꓪ ꓢꓲ ꓡꓲ ꓠꓲꓹ ꓟ ꓪꓴꓽ ꓡꓯꓹ ꓙ ꓐꓯ ꓠꓲ ꓔꓬ ꓪ ꓥꓳ꓿ ꓞꓲ ꓓꓴ ꓓꓵꓽ ꓙ ꓪꓴꓽ ꓧꓶ ꓓꓴ ꓙꓳ ꓦꓲ ꓓꓴ ꓠꓲꓹ ꓫꓸ ꓟꓬ ꓫꓸ ꓓꓴ ꓟꓽ ꓙꓳ ꓗꓹ ꓛꓲ ꓛꓲ ꓐꓰ ꓢꓯꓸ ꓔꓬ ꓪ ꓥꓳ꓿ ꓢꓲꓽ ꓫꓬ ꓔꓳ ꓗꓪ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓮꓽ ꓠꓱ ꓗꓪ ꓟ ꓢ-ꓟꓴ-ꓬꓲ ꓥ ꓟꓲ ꓖꓳ ꓡꓱ ꓥꓳ꓿ ꓢ-ꓟꓴ-ꓬꓲ ꓜꓶꓻ ꓗꓪ ꓟꓲ ꓕꓱ ꓗꓪ ꓕꓱ ꓡꓱ ꓐꓳ ꓔꓺꓳ꓿ 1 ꓢ-ꓟꓴ-ꓬꓲ 7 ꓕꓱ 14 ꓝꓲꓸ ꓗꓪ꓾ 7 ꓕꓱ 14 ꓝꓲꓸ 15 ꓝꓲꓸ꓾ ꓒꓲ-ꓡꓲ-ꓫꓲ ꓡ ꓞꓳ ꓡꓰ ꓬꓲ-ꓢꓷ-ꓡꓰ ꓐꓴ ꓗꓪ ꓐꓰ ꓦꓴ ꓓꓯꓹ ꓙꓰˍ ꓟ ꓡꓳ ꓒꓱ ꓲ-ꓘꓷ-ꓣꓷ ꓗꓪ ꓐꓰ ꓖꓯ-ꓕꓷ ꓗꓪ ꓛꓲ ꓬꓲ-ꓢꓷ-ꓡꓰ ꓐꓴ ꓡꓰ ꓬꓲ ꓪꓽ ꓟꓵꓽ ꓔꓯ ꓒꓲ-ꓡꓲ-ꓫꓲ ꓡ ꓞꓳ ꓡꓯꓼ ꓒꓯꓹ ꓗꓪ ꓐꓰ ꓡꓲꓸ ꓟꓶ ꓡꓰꓳ꓿ ꓕꓱ ꓟ ꓢ-ꓟꓴ-ꓬꓲ ꓠꓲ ꓧꓳꓽ ꓢꓲ ꓡꓲꓸ ꓟꓶˍ ꓟ ꓖꓳ ꓡꓱ ꓢꓲ ꓬ-ꓟꓳ-ꓡꓲ ꓡ ꓞꓳ ꓐꓰ ꓬꓲ-ꓢꓷ-ꓡꓰ ꓡ ꓞꓳ ꓠꓬꓲꓽ ꓗꓳ ꓚꓸ ꓗꓪ ꓠꓬ ꓢꓲ ꓡꓲ ꓗꓹ ꓡꓳ꓿ ꓢꓲ ꓡꓲ ꓮꓸ ꓫꓵ ꓢꓰꓼ ꓡꓯꓽ ꓘꓳ ꓓꓴ ꓟꓽ ꓙꓳ꓾ ꓠꓲꓹ ꓫꓸ ꓟꓬ ꓫꓸ ꓓꓴ ꓟꓽ ꓙꓳ꓾ ꓢꓲ ꓡꓲ ꓗꓹ ꓡꓳ꓿ ꓢ-ꓟꓴ-ꓬꓲ ꓠꓬ ꓕꓲ ꓜꓶꓻ ꓡꓱꓸꓼ ꓬꓲ-ꓢꓷ-ꓡꓰ ꓐꓴ ꓔꓯ ꓐꓯ ꓟꓴ ꓫꓬꓹ ꓖꓶˍ ꓡꓳ꓿ ꓢ-ꓟꓴ-ꓬꓲ ꓡꓰ ꓧꓳꓽˍ ꓟ ꓗꓴꓷꓼ ꓠꓯꓸꓼ ꓗꓪ꓾ ꓢ-ꓟꓴ-ꓬꓲ ꓜꓶꓻ ꓠꓯꓸꓼ ꓗꓪ ꓢꓲ ꓡꓲ ꓐꓰ ꓜꓶꓻ ꓦꓬꓼ ꓠꓬꓲ ꓗꓳꓸ ꓪ ꓮꓸ ꓫꓵ ꓪꓴꓸ ꓠꓬꓲ ꓥ ꓡ꓿ ꓪꓴ-ꓢ ꓐꓯ ꓘꓶ ꓔꓯ ꓠ ꓠꓹ ꓟ ꓠꓬ ꓢ-ꓟꓴ-ꓬꓲ ꓡꓰ ꓠ ꓠꓹ ꓫꓵ ꓠꓯ ꓟꓬ ꓖꓼ ꓜꓽ ꓠꓵ ꓔ ꓕꓽ ꓡꓰ ꓠ ꓠꓹ꓿ ꓢ ꓧꓪꓹ ꓬꓽ ꓘꓶꓸ ꓟꓶ ꓕꓳꓽ ꓔ ꓟ ꓗꓪ ꓘꓴ ꓡ ꓥ ꓟꓲ ꓢ ꓧꓪꓹ ꓔꓲ ꓒ ꓬꓰ ꓡꓯꓼ ꓔꓬ ꓗꓪ ꓔꓷꓹ ꓬꓯꓼ ꓓꓴ ꓟ ꓥꓳ꓿ ꓣꓳ ꓜꓽ ꓣꓳ ꓐꓯ ꓬꓲ ꓟꓶ ꓕꓳꓽ ꓠꓲ ꓮꓽ ꓟ ꓡꓰ ꓔꓷꓹ ꓠꓲꓹ ꓟꓽ ꓫꓵ꓿ ꓖꓳ ꓡꓱ ꓥ ꓟꓲ ꓢ-ꓟꓴ-ꓬꓲ ꓕꓱ ꓡꓱ ꓐꓯ ꓓꓽ ꓟꓸ ꓠꓹ ꓟ ꓑꓶꓸ ꓓꓴ ꓬꓲ ꓜꓶꓻ ꓠꓯꓸꓼ ꓗꓪ ꓢꓲ ꓡꓲ ꓤ ꓕꓱ ꓡꓱ ꓔ꓿ ꓠꓬꓲꓸ ꓟꓲ ꓕꓱ ꓗꓪ ꓥꓳꓽ ꓙꓱ ꓗꓪ ꓞꓳ ꓡꓯꓸ ꓐꓴ ꓔꓯ ꓘꓶꓸ ꓖꓶˍ ꓟ ꓥ ꓟꓲ ꓠꓴ ꓜꓶꓻ ꓗꓪ ꓢꓲ ꓡꓲ ꓗꓷ ꓡ ꓠꓹ ꓟ ꓐꓱ ꓶ ꓟ ꓠꓽ ꓠꓲ ꓪꓴ-ꓢ ꓔꓯ ꓠ ꓠꓹ ꓪꓴ-ꓢ ꓐꓯ ꓘꓶ ꓐꓯˍ ꓟ ꓡꓳ ꓚ ꓚ ꓠꓴ ꓞꓳ ꓙꓳˍ ꓥꓳ ꓐꓯ ꓠꓬ ꓠꓴ ꓜꓶꓻ ꓠꓯꓸꓼ ꓗꓪ ꓙꓳ ꓦꓲ ꓓꓴ ꓟꓽ ꓙꓳ꓾ ꓢꓲ ꓡꓲ ꓔꓬ ꓪ ꓥꓳ꓾ ꓙꓽ ꓫꓸ ꓓꓴ ꓟꓽ ꓙꓳ꓾ ꓠꓲꓹ ꓟ ꓶꓻ ꓡꓲꓽ ꓟꓽ ꓙꓳ ꓐꓯˍ ꓟ ꓐꓯ ꓘꓶ ꓠꓬ ꓞꓳ ꓡꓯꓸ ꓐꓴ ꓔꓯ ꓘꓶꓸ ꓖꓶˍ ꓟ ꓕꓲ ꓘꓶꓽ ꓡꓰ ꓕꓲ ꓘꓶꓽ ꓗꓪ ꓡꓳꓸ ꓠꓬ ꓕꓯ ꓬꓲ ꓓꓽ ꓟ ꓗꓪ ꓠꓬ ꓕꓱ ꓡꓱ ꓐꓰ ꓥꓳꓽ ꓙꓱ ꓕꓳ ꓶ ꓠꓯꓸꓼ ꓗꓪ ꓕꓲ ꓕꓱ ꓗꓪ ꓕꓱ ꓡꓱ ꓘꓶꓸ ꓖꓶ ꓡ ꓟ ꓑꓶꓸ ꓓꓴ ꓠꓬꓲꓸ ꓟꓲ ꓣꓳ ꓥ ꓟꓲ ꓕꓱ ꓡꓱ ꓫꓵꓽ ꓔꓯ ꓬꓲ ꓜꓲꓸ ꓐꓰ ꓚꓵꓸ ꓔ ꓢꓲ ꓠꓲ ꓣꓳ ꓤ ꓣꓳ ꓠꓱ ꓔꓯ ꓥ ꓟꓲ ꓪꓴꓸ ꓡꓰ ꓧꓳꓽ ꓪ ꓡꓰ ꓠꓹ ꓟ ꓟꓽ ꓓ ꓣꓳ ꓚ ꓟ ꓠ ꓐꓽ ꓕꓲ ꓠꓯ ꓪꓴ-ꓢ ꓪꓴꓸ ꓟ ꓑ ꓕꓬ ꓠ ꓐꓽ ꓠꓬꓲꓽ ꓟ ꓠꓲ ꓮꓽ ꓐꓽ ꓮ ꓟ ꓪꓴ-ꓢ ꓠꓬꓲꓽ ꓟ ꓕꓲ ꓟ ꓟ ꓠꓬ ꓮꓽ ꓐꓽ ꓮ ꓟ ꓥꓳ꓿ ꓪꓴꓸ ꓟ ꓗꓪ ꓚꓳꓸ ꓠꓽ ꓠꓲ ꓕꓲ ꓫꓵꓽ ꓕꓲ ꓫꓵꓽ ꓞꓳ ꓥꓶ ꓚꓴꓽ ꓬꓰ ꓔꓯ ꓕ ꓪ ꓟꓽ ꓙꓲˍ ꓟ ꓬꓰ-ꓢꓴ ꓔꓯ ꓕꓽ ꓔ ꓜ ꓟꓴ ꓢꓴ ꓬꓰ ꓠꓬꓹ ꓡꓰ ꓜ ꓟꓴ ꓗꓴꓸ ꓥ꓾ ꓠꓴ ꓪꓽ ꓠꓬ ꓪ ꓜꓲ ꓞꓳ ꓤ ꓠꓬ ꓜ ꓟꓴ ꓗꓴꓸ ꓠ ꓔ ꓥ ꓐꓯˍ ꓟ ꓡꓰ ꓐꓰ ꓦꓴ ꓶˍ ꓠꓬ ꓣꓴ ꓟꓶˍ ꓥ ꓟꓲ꓾ ꓢꓳ ꓶˍ ꓠꓬ ꓔꓯꓹ ꓟꓶ ꓡꓰˍ ꓥ ꓟꓲ꓾ ꓠꓴ ꓜꓽ ꓟꓽ ꓐꓳ ꓐꓳ ꓠꓴ ꓖꓴ ꓡꓰˍ ꓥꓳ꓾ ꓠꓴ ꓜꓶꓻ ꓓꓴꓸ ꓬꓰˍ ꓥꓳ ꓐꓯˍ ꓟ ꓬꓲ ꓟꓸ ꓟꓲꓽ ꓥꓳ꓿ ꓮ ꓕꓯ ꓠꓬ ꓕꓼ ꓘꓶꓽ ꓔꓯ ꓟꓳꓸ ꓒꓳꓹ ꓬꓲꓼ ꓡꓯ ꓠꓴ ꓔꓯ ꓫꓬꓹ ꓓꓻ ꓡꓰ ꓝꓸ ꓥꓳ꓿ ꓕꓼ ꓘꓶꓽ ꓔꓯ ꓟꓽ ꓛꓳ ꓢꓲ ꓠꓲ ꓪꓴ-ꓢ ꓡꓰ ꓓꓶꓽ ꓦꓬꓼ ꓠꓬꓲ ꓟꓸ ꓙꓽ ꓦꓬꓼ ꓠꓬꓲ ꓬꓲ ꓢꓶꓽ ꓟ ꓓꓱꓼ ꓡ ꓢꓲ ꓟꓲ ꓡ ꓟ ꓦꓬꓼ ꓠꓬꓲ ꓛꓲ ꓡ ꓕꓯ ꓪꓴ-ꓢ ꓡꓰ ꓧꓼ ꓡ ꓕꓲ ꓠꓬꓲ ꓟ ꓠꓬ ꓠꓴ ꓠꓬ ꓠꓻ ꓫꓵꓻ ꓥ ꓟꓲ ꓪꓽ ꓢꓱ ꓡ ꓥꓳ꓿ ꓠꓴ ꓠꓬ ꓫꓸ ꓙꓵ ꓫꓵꓻ ꓥ ꓟꓲ ꓪꓴ-ꓢ ꓠꓴ ꓔꓯ ꓕꓲ ꓘꓶꓽˍ ꓟꓲ ꓟꓽ ꓒꓳꓹ ꓖꓶ ꓡ꓿ ꓖꓳ ꓡꓱ ꓥ ꓟ ꓑꓶꓸ ꓓꓴ ꓣꓳ ꓬꓰ ꓗꓷ ꓟ ꓣꓳ ꓜꓽ ꓪ ꓟ ꓑꓶꓸ ꓓꓴ ꓟꓽ ꓙꓲˍ ꓟ ꓫꓸ ꓙꓵˍ ꓟ ꓬꓲ ꓢꓶꓽ ꓟꓽ ꓜꓽ ꓪ ꓠꓹ ꓟ ꓪꓴ-ꓢ ꓠꓵˍ ꓟ ꓡꓰ ꓐꓰ ꓪꓴ-ꓢ ꓗꓹ ꓛꓲˍ ꓟ ꓡꓰ ꓐꓰ ꓣꓳ ꓞꓳ ꓙꓳˍ ꓕꓯ ꓣꓳ ꓜꓶꓻ ꓗꓪ ꓗꓹ ꓛꓲˍ ꓟ ꓜꓽ ꓪ꓿ ꓮꓽ ꓢꓳ ꓑ ꓣꓳ ꓬꓲ ꓟꓶꓽ ꓗꓪ ꓐꓯ ꓗꓷ ꓟ ꓡꓰ ꓐꓰ ꓢꓲ ꓡꓲ ꓔꓬ ꓪ꓾ ꓙꓽ ꓫꓸ ꓓꓴ ꓟꓽ ꓙꓳ ꓔꓬ ꓪ꓿ ꓳꓸ ꓟ ꓠꓬ ꓪꓴ-ꓢ ꓔꓯ ꓙꓳ ꓒꓵꓽˍ ꓕꓯ ꓠꓴ ꓜꓶꓻ ꓗꓪ ꓢꓲ ꓡꓲ ꓟ ꓬꓲ ꓢꓶꓽ ꓧꓹ ꓤ ꓪ꓿ ꓖꓳ ꓡꓱ ꓥ ꓟꓲ ꓟꓸ ꓟꓽ ꓠ ꓐꓯ ꓟꓽ ꓓ ꓕꓽ ꓠꓯ ꓠꓴ ꓜꓶꓻ ꓠꓯꓸꓼ ꓗꓪ ꓕꓲ ꓫꓵꓽ ꓟꓽ ꓥ ꓕꓲ ꓫꓵꓽ ꓓꓴꓽ ꓙꓽ ꓪꓴꓽ ꓧꓶ ꓓꓴˍ ꓕꓲ ꓔꓳꓹ ꓜꓳꓽ ꓡ ꓥ ꓐꓯ ꓠꓴ ꓟ ꓔꓯ ꓢꓲ ꓖꓳ ꓡꓱ ꓥ ꓟ ꓑꓶꓸ ꓓꓴ ꓤ ꓠꓱ ꓐꓴ ꓞꓳ ꓡꓯꓸ ꓪꓽ ꓡꓯꓸ ꓐꓴ ꓔꓯ ꓥꓳꓽ ꓙꓱ ꓕꓳ ꓶ ꓕꓲ ꓕꓱ ꓫꓵꓽ ꓝꓲꓸ ꓗꓪ ꓐꓰ ꓢ ꓞꓲ ꓢ ꓝꓲꓸ ꓗꓪ ꓛꓲ ꓟ ꓠꓽ ꓣꓳ ꓔꓯ ꓮꓽ ꓘꓶꓸ ꓟꓸ ꓬꓯꓼ ꓟ ꓐꓯ ꓘꓶꓽ ꓥ ꓐꓷ꓿ ꓖꓳ ꓡꓱ ꓢꓲ ꓡꓯꓽ ꓫꓵ ꓣꓳ ꓥ ꓟꓲ ꓐ ꓡ ꓔ ꓑꓳꓸ ꓣꓳ ꓤ ꓣꓳ ꓠꓱ ꓐꓴ ꓔꓯˍ ꓟꓲ ꓟꓸ ꓖꓶ ꓪ ꓡꓰ ꓠꓬ ꓪ ꓜꓲ ꓙꓲ ꓥ꓿ ꓪꓴ-ꓢ ꓗꓪ ꓐꓰ ꓟꓽ ꓥ ꓠꓬ ꓪꓴ-ꓢ ꓐꓯ ꓔꓯ ꓙꓳ ꓒꓵꓽˍ ꓟ ꓗꓪ ꓐꓰ ꓟꓽ ꓥ ꓠꓬ ꓮꓸ ꓫꓵˍ ꓟꓲ ꓒꓬꓱꓼ ꓡ ꓟꓽ ꓓ ꓟ ꓣꓳ ꓢꓷꓸ ꓓꓴ ꓟ ꓥ ꓪ ꓐꓯ ꓢꓲ ꓠꓲ ꓠꓬꓲ ꓟꓲ ꓙꓻ ꓡꓯꓽ ꓘꓳ ꓗꓷ ꓟ ꓠꓬ ꓞꓳ ꓡꓯꓹ ꓪꓽ ꓡꓯꓹ ꓐꓴ ꓔꓯ ꓢꓯꓼ ꓖꓶˍ ꓟ ꓥꓳꓽ ꓙꓱ ꓕꓲ ꓕꓱ ꓫꓵꓽ ꓝꓲꓸ ꓗꓪ ꓐꓰ 33 ꓝꓲꓸ ꓗꓪ ꓛꓲ ꓟ ꓟꓸ ꓟꓲ ꓗꓪ ꓐꓰ ꓙꓻ ꓡꓯꓽ ꓘꓳ ꓕꓯ ꓕꓱ ꓗꓪ ꓠꓹ ꓥꓳ꓿ ꓟꓸ ꓟꓲ ꓐꓱ ꓶ ꓕꓱ ꓗꓪ ꓚꓳ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓪꓴ-ꓢ ꓳ꓾ ꓠꓴ ꓠꓽ ꓤ ꓠꓱ ꓮꓽ ꓐꓽ ꓮ ꓟ ꓡꓰ ꓤ ꓠꓱ ꓔꓯ ꓔꓯꓹ ꓢꓲ ꓟꓸ ꓖꓶˍ ꓟ ꓢꓲ ꓟꓽ ꓞꓲ ꓥꓪ ꓠꓴꓽ ꓔꓯ ꓟꓸ ꓖꓶ ꓔꓬ ꓡꓳ꓿ ꓖꓳ ꓡꓱ ꓠꓬꓲ ꓠꓴ ꓟꓸ ꓘꓶꓽ ꓠꓴ ꓑꓱ ꓘꓶꓽ ꓕꓱ ꓟ ꓔꓯ ꓮ ꓡꓲ ꓕꓲ ꓣꓳ ꓠ ꓠꓹ ꓟꓶ ꓡꓰ ꓥ ꓟꓲ ꓚꓵ ꓚꓵ ꓠꓲꓹ ꓡꓶꓸ ꓢꓲꓽ ꓡꓶꓸ ꓢꓲ ꓠꓲ ꓐꓹ ꓐꓳ ꓠꓴ ꓢꓲꓽ ꓫꓬ ꓕꓳ ꓶ ꓗꓪ ꓠꓴ ꓐꓯ ꓘꓶꓽ ꓗꓪ ꓐꓯ ꓔ ꓟ ꓡꓰ ꓐꓰ ꓥ ꓠꓴꓽ ꓞꓳ ꓙꓳ ꓐ ꓡ ꓝꓲ꓾ ꓥꓪ ꓠꓴꓽ ꓙ ꓫꓱꓽ ꓐ ꓡ ꓝꓲ꓾ ꓠꓴ ꓕꓳ ꓶ ꓗꓪ ꓐꓯˍ ꓟ ꓡꓳ ꓚ ꓚ ꓥꓪ ꓠꓴꓽ ꓫꓱꓹ ꓙꓵꓽ ꓡꓶꓸ ꓐ ꓡ ꓝꓲ꓾ ꓟꓽ ꓙꓲ ꓫꓱꓹ ꓟ ꓡꓳ ꓩꓴ ꓢꓲ ꓠꓲ ꓠꓴ ꓐꓯ ꓘꓶꓽ ꓗꓪ ꓙꓳˍ ꓟ ꓠꓴ ꓫꓱꓹ ꓕꓱ ꓟ ꓥꓪ ꓠꓴꓽ ꓜꓶꓻ ꓠꓯꓸꓼ ꓗꓪ ꓛꓳ ꓫꓱꓽ ꓐ ꓡ ꓠꓹ ꓟ ꓬꓰ ꓙ ꓡꓯ꓿ ꓠꓴ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿